ꓕꓲ ꓧꓪꓹ ꓕꓲ ꓧꓪꓹ ꓓꓵꓽ ꓙˍ ꓕꓯ ꓐꓳ ꓠꓲꓹ ꓗꓪ ꓬꓲ ꓪꓴꓸ ꓘꓴ ꓜꓲ ꓞꓳ ꓔꓶ ꓡ ꓟ ꓦꓬꓼ ꓠꓬꓲ ꓗꓪ ꓐꓰ ꓠꓬꓲꓸ ꓟꓲ ꓣꓳ ꓕꓱ ꓕꓲ ꓦꓬꓼ ꓠꓬꓲ ꓗꓪ ꓛꓲ ꓟ ꓔꓯ ꓡꓳꓸ ꓠꓬꓹ ꓕꓯ ꓮꓽ ꓶꓹ ꓶꓻ ꓡꓳꓽ ꓟꓲꓽ ꓟꓵꓽ ꓶꓻ ꓛꓲ ꓗꓷ ꓞꓹ ꓬꓰ ꓓꓴ ꓟ ꓔꓯ ꓢꓷꓸ ꓪ ꓓꓻ꓿ ꓮꓸ ꓫꓵ ꓪꓴꓸ ꓠꓬꓲ ꓥ ꓡ꓿ ꓖꓳ ꓕꓯ ꓣꓳ ꓐꓴ ꓠꓬ ꓪꓴ-ꓢ ꓔꓯˍ ꓟꓲ ꓙꓳ ꓒꓵꓽ ꓟꓽ ꓗꓴꓸ꓾ ꓪꓴ-ꓢ ꓠꓲꓹ ꓡꓶꓽˍ ꓟꓲ ꓛꓳ ꓫꓵꓽ ꓟꓽ ꓐ ꓡ꓿ ꓮꓸ ꓫꓵ ꓠꓲꓹ ꓟ ꓩꓴ ꓟ ꓠꓲꓹ ꓟ ꓩꓴ ꓒ ꓓꓽ ꓟ ꓓꓰꓽ ꓬꓰ ꓗ ꓠꓬ ꓡ ꓜꓲꓼˍ ꓡꓰ ꓠꓲ ꓙꓬꓽ ꓔꓶꓸ ꓥꓳ ꓟ ꓤꓯꓼ ꓕꓱ ꓡꓱ ꓔ ꓟ ꓦꓬꓼ ꓠꓬꓲ ꓥꓳ꓿ ꓖꓳ ꓡꓱ ꓥ ꓟꓲ ꓮ ꓟꓶ ꓛꓲ ꓡ ꓕꓽ ꓪꓴ-ꓢ ꓦ ꓡꓰ ꓣꓳ ꓔꓯ ꓠꓲꓹ ꓟ ꓩꓴˍ ꓟ ꓔꓯ ꓓꓶꓽ ꓠꓴꓽ ꓡꓰ ꓝꓲˍ꓾ ꓠꓲꓹ ꓢꓲꓽ ꓠꓲꓹ ꓞꓰꓻˍ ꓟ ꓔꓯ ꓫꓬꓽ ꓡꓰ ꓝꓲˍ ꓢꓲ ꓠꓲ ꓠꓬꓲꓸ ꓟꓲ ꓣꓳ ꓠꓯꓸꓼ ꓗꓪ ꓑꓮꓲ ꓕꓲ ꓑꓮꓲ ꓬꓰ ꓡ ꓥ ꓟꓲ ꓕꓲ ꓣꓳ ꓕꓲ ꓫꓵꓽ ꓖꓳ ꓫꓵꓽ ꓬꓰ ꓡꓯ ꓠꓬꓲ ꓫꓵꓽ ꓬꓰ ꓡꓯ ꓖꓶ ꓐꓯ ꓟꓽ ꓛꓵ꓿ ꓬꓲ ꓖꓳ ꓡꓱ ꓕꓱ ꓡꓰ ꓐꓰ ꓠꓲꓹ ꓟ ꓘꓴꓽ ꓗꓪ ꓓꓵꓽ ꓙꓽ ꓢꓲ ꓥꓪ ꓖꓶ ꓕꓲ ꓫꓵꓽ ꓤ ꓔꓬ ꓬꓰ ꓓꓴ ꓥꓳ ꓐꓯˍ ꓟ ꓠꓲꓹ ꓟ ꓑꓶꓸ ꓓꓴ ꓢꓲ ꓒꓽ ꓔꓯ ꓠꓲꓹ ꓠꓴ ꓟ ꓑꓶꓸ ꓓꓴ ꓕꓱ ꓡꓱ ꓬꓰ ꓡ ꓕꓽ ꓵ ꓠꓱꓽ ꓐꓯ ꓓꓴ ꓟꓽ ꓙꓳ꓾ ꓠꓲꓹ ꓢꓲ ꓡꓯꓼ ꓧꓳ ꓓꓴ ꓟꓽ ꓙꓳ꓿ ꓕꓳ ꓟ ꓠꓬ ꓪꓴ-ꓢ ꓟꓬꓱ ꓓꓳꓽ ꓥꓳ꓿ ꓦ ꓗꓪ ꓪꓴꓽ ꓡ ꓐꓯ ꓥꓳ ꓐꓯ ꓠꓬ ꓖꓳ ꓡꓱ ꓪꓴꓽ ꓡ ꓪꓳ ꓫꓵꓽ ꓥꓳ꓿ ꓫꓱꓹ ꓡꓶꓸ ꓑ ꓙꓽˍ ꓟ ꓕꓱ ꓟ ꓠꓽ ꓠꓲ ꓦ ꓗꓪ ꓪꓴꓽ ꓡ ꓟ ꓡ ꓞꓳ꓿ ꓮ ꓕꓯꓽ ꓖ ꓠꓲꓹ ꓖ ꓒꓴ ꓞꓲ ꓠꓲꓹ ꓖ ꓒꓴ ꓕꓲ ꓔ ꓥꓳ ꓐꓯ ꓥꓳ ꓐꓯ ꓠꓽ ꓠꓲ ꓮꓸ ꓫꓵ ꓙꓲ ꓖꓴ ꓟꓽ ꓙꓳ꓿ ꓖꓳ ꓡꓱ ꓥ ꓟ ꓑꓶꓸ ꓓꓴ ꓣꓳ ꓠꓬ ꓪꓴꓽ ꓡ ꓘꓴˍ ꓟ ꓪꓴ-ꓢ ꓤ ꓠꓱ ꓒꓬꓱꓼ ꓡ ꓠꓬꓲ ꓪꓴ-ꓢ ꓕꓯ ꓖꓶ ꓫꓸ ꓟꓳ ꓐꓯ ꓓꓴ ꓟ ꓘꓴ ꓜꓲ ꓞꓳ ꓢꓴ ꓔꓯ ꓟꓬꓽ ꓘꓶꓽ ꓫꓸ ꓟꓳ ꓐꓯˍ ꓟ ꓕꓱ ꓡꓱ ꓥ ꓪ꓿ ꓪꓴꓸ ꓠꓬꓲ ꓥ ꓟꓬꓽ ꓟꓶ ꓞꓳ ꓡꓯꓸ ꓪꓽ ꓡꓯꓸ ꓤ ꓐꓴ ꓕꓲ ꓜꓴꓻ ꓟ ꓮ ꓔꓯ ꓪꓴꓽ ꓡ ꓟꓽ ꓪ ꓟ ꓟꓬꓽ ꓟꓬ ꓙꓳ꓿ ꓘꓴꓽ ꓘꓴꓽ ꓠꓯ ꓠꓯ ꓙꓲꓻ ꓒꓶꓽ ꓟ ꓓꓳꓻ ꓔꓬ ꓢꓴˍ ꓟꓲ ꓬꓲ ꓖꓳ ꓡꓱ ꓙꓳˍ ꓢꓰꓽ꓿ ꓟꓶꓽ ꓘꓴꓽ ꓤ ꓟ ꓛꓲꓼ ꓔꓬ ꓢꓴ ꓚꓬ ꓢꓲ ꓚꓬ ꓠꓬꓲ ꓘꓶꓽ ꓘꓶꓽ ꓦꓲ ꓤ ꓗꓪ ꓛꓲꓼ ꓔꓬ ꓢꓴˍ ꓟꓲ ꓙꓳˍ ꓢꓰꓽ꓿ ꓕꓱ ꓟ ꓠꓴ ꓙꓲ ꓙꓲ ꓓꓵꓽ ꓙ ꓠꓬꓲ ꓜꓽ ꓜꓽ ꓢꓴ ꓔꓲ ꓥ ꓣꓳ ꓜꓴꓻ ꓟ ꓖꓶ ꓟꓶꓽ ꓘꓴꓽ ꓟ ꓛꓲꓼ ꓤ ꓥꓪ ꓐꓱ ꓶ ꓠꓬꓲ ꓫꓵꓽ ꓙꓲ ꓖꓴ ꓙꓳˍ꓿ ꓠꓴ ꓮꓽ ꓚꓵ ꓐꓰ ꓬꓲ ꓞꓰꓻ ꓓꓴ ꓗꓪ ꓞꓰꓻ ꓠꓬꓲ ꓢꓲ ꓠꓲ ꓢꓪꓸ ꓢꓲ ꓛꓲꓼ ꓤ ꓗꓹ ꓙꓲꓻ ꓒꓶꓽ ꓟ ꓓꓳꓻ ꓕꓽ ꓡꓰ ꓥꓪ ꓐꓱ ꓶ ꓪꓴꓽ ꓡ ꓟꓴ ꓡ ꓚꓱꓹ ꓠꓬ ꓫꓵꓽ ꓙꓳˍ ꓐꓯˍ ꓟ ꓶ ꓕꓲ ꓡꓲ ꓶ ꓓꓵꓽ ꓙ ꓡꓽ ꓙꓽ ꓗꓴꓸ ꓟ꓿ ꓬꓲꓼ ꓤ ꓠꓬꓲ ꓤ ꓐꓴ ꓪꓴ-ꓢ ꓔꓯ ꓔꓲ ꓧꓪꓸ ꓟ ꓟꓽ ꓥ ꓕꓽ ꓠꓲ ꓟꓲ ꓠꓯ ꓗꓪ ꓠꓲ ꓫꓴꓻ ꓡꓰ ꓓꓴ ꓔꓲ ꓥ ꓪ ꓐꓯ ꓠꓴ ꓟ ꓠꓲ ꓚꓵꓸ ꓦ ꓠ ꓔ ꓥ꓿ ꓪꓴ-ꓢ ꓠꓲꓹ ꓒꓴ ꓡꓰ ꓕꓽ ꓪꓴ-ꓢ ꓠꓬ ꓬꓲ ꓤ ꓠꓱ ꓔꓯ ꓬꓲ ꓛꓵꓽ ꓔꓴ ꓡ ꓥꓳ ꓡꓯ꓿ ꓮ ꓡꓲ ꓥ ꓟꓲ ꓐꓬ ꓡꓰ ꓟꓽ ꓓ꓿ ꓪꓴ-ꓢ ꓤ ꓠꓱ ꓔꓯ ꓠꓬ ꓧꓪꓽ ꓗꓳ ꓓꓱꓽ ꓗꓪ ꓡꓰ ꓛꓵꓽ ꓔꓴ ꓡ꓾ ꓦ ꓗꓪ ꓡꓰ ꓛꓵꓽ ꓔꓴ ꓡ꓿ ꓖꓳ ꓠꓬꓲ ꓤ ꓡꓯꓸ ꓟꓶ ꓡꓯꓸ ꓐꓴ ꓢ ꓤ ꓢ ꓟ ꓐꓴ ꓮ ꓡꓲ ꓕꓲ ꓪꓴ ꓥ ꓟꓲ ꓡꓯꓼ ꓫꓵ ꓮꓽ ꓙꓵ ꓙꓳ ꓢꓴ ꓪꓴꓽ ꓢꓴ ꓐꓴ ꓠꓲ ꓥ ꓟꓲ ꓡꓯꓼ ꓫꓵ ꓬꓲꓼ ꓠꓬꓲꓸ ꓖꓶ꓿ ꓖꓳ ꓡꓱ ꓢꓲ ꓠꓲ ꓡꓯꓼ ꓫꓵ ꓣꓳ ꓠꓬ ꓦ ꓗꓪ ꓮꓽ ꓙꓵ ꓐꓴ ꓮꓽ ꓬꓲꓼ ꓐꓴ ꓪꓴꓽ ꓡ ꓟ ꓡꓰ ꓐꓰ ꓣꓳ ꓜꓶ ꓢꓴ ꓮ ꓟꓶ ꓞꓲꓼ ꓣꓳ ꓢꓴ ꓟꓲ ꓪꓴꓽ ꓡ ꓠꓹ ꓟ ꓕꓱ ꓡꓱ ꓬꓲꓻ ꓙꓰ ꓡꓯ ꓐꓯ ꓠꓴ ꓟ ꓕꓱ ꓡꓱ ꓢꓯꓼ ꓖꓶ ꓡꓯꓽ ꓘꓳ ꓟ ꓥ ꓪ꓿ ꓢꓯꓼ ꓖꓶ ꓘꓶꓽ ꓟ ꓠꓽ ꓠꓲꓹ ꓗꓪ ꓛꓬ ꓢꓯꓼ ꓠꓲ ꓕꓱ ꓗꓪ ꓢꓳ-ꓡꓳ-ꓟꓳ ꓟꓴꓽ ꓖꓪ ꓕꓳ ꓶ ꓗꓪ ꓡꓳꓹ ꓠꓬꓲ ꓓꓴ ꓥ ꓪ꓿ ꓠꓬꓲ ꓟꓲ ꓣꓳ ꓔꓯ ꓢꓲꓽ ꓫꓬ ꓕꓳ ꓶ ꓟ ꓬꓲ ꓫꓵꓼ ꓕꓱ ꓡꓱ ꓖꓶ ꓡ ꓟ ꓑꓶꓸ ꓓꓴ ꓖꓶ ꓡ ꓫꓵꓽ ꓠꓽ ꓥꓪ ꓕꓲ ꓜꓶꓻ ꓡꓱꓸꓼ ꓠꓽ ꓟꓽ ꓘꓳ ꓣꓴ ꓟꓶ ꓢꓲ ꓟꓽ ꓚꓵ ꓐꓰ ꓠꓽ ꓚꓽ ꓚꓽ ꓠꓲ ꓠꓲꓹ ꓠꓵ ꓢꓴ ꓠꓲ ꓖꓶ ꓗꓹ ꓡꓳ ꓫꓵꓽ ꓡꓯꓼ ꓫꓴ ꓖꓶ ꓗꓹ ꓡꓳ ꓫꓬ ꓙꓳˍ ꓠꓯ ꓪꓴꓸ ꓡꓰ ꓖꓶ ꓠꓲ ꓕꓱ ꓡꓱ ꓠꓴ ꓔꓯ ꓬꓲ ꓒꓵꓽ ꓟꓽ ꓐꓯ ꓐꓯ ꓕꓱ ꓡꓱ ꓖꓶˍ ꓠꓲ ꓠꓴ ꓕꓱ ꓟ ꓕꓲ ꓑꓶ ꓟ ꓠꓬꓲ ꓛꓲ ꓒꓵꓽˍ ꓠꓴ ꓢꓪꓸ ꓠꓬꓲ ꓕꓱ ꓟ ꓣꓱꓽ ꓛꓰ ꓗꓪ ꓐꓰ ꓪꓴ-ꓢ ꓟꓲ ꓪꓴ-ꓢ ꓤ ꓠꓱ ꓐꓴ ꓠꓲ ꓒꓴ ꓔꓲ ꓢꓲ ꓠꓲ ꓡꓲ ꓢꓴ ꓐꓱ ꓶ ꓢꓲꓽ ꓫꓬ ꓕꓳ ꓶ ꓠꓬꓲꓸ ꓣꓱꓽ ꓬꓰ ꓝꓲ ꓢꓲ ꓠꓲ ꓬꓲ ꓒꓵꓽ ꓟꓽ ꓐꓯ ꓐꓯ ꓣꓳ ꓔꓯ ꓕꓱ ꓡꓱ ꓖꓶ ꓡ ꓕꓽ ꓕꓲ ꓔꓱꓹ ꓠꓽ ꓗꓹ ꓛꓲ ꓓꓴ ꓙꓳ꓿ ꓕꓱ ꓟ ꓬꓲ ꓠꓬꓲ ꓒꓲꓽ ꓟ ꓢ ꓠꓬꓲ ꓫꓵꓽ ꓙꓳ꓿ ꓗꓪ ꓢꓲꓽ ꓡꓰ ꓗꓳꓸ ꓥ ꓗꓪ ꓢꓲꓽ ꓡꓰ ꓔ ꓬꓲ ꓘꓴꓽ ꓥ ꓠꓬꓲ ꓥꓳ ꓐꓯ ꓠꓬ ꓕꓳ ꓶ ꓛꓰꓽ ꓟ ꓬꓲ ꓒꓴ ꓒꓴ ꓔ ꓕꓱ ꓡꓱ ꓔ ꓪ ꓫꓵꓽ ꓥ ꓐꓷ꓿ ꓖꓳ ꓟ ꓣꓳ ꓔꓯ ꓖꓶ ꓡ ꓠꓴ ꓟ ꓠꓽ ꓙꓲ ꓖꓴ ꓙꓳˍ ꓟ ꓟꓲ ꓕꓲ ꓒꓳꓹ ꓙꓳˍ ꓥ꓾ ꓙꓲ ꓖꓴ ꓟꓽ ꓙꓳˍ ꓟ ꓟꓲ ꓕꓲ ꓒꓳꓹ ꓙꓳˍ ꓥ ꓐꓯˍ ꓟ ꓬꓲ ꓟꓸ ꓟꓲꓽ ꓥ ꓟ꓿ ꓐꓯ ꓘꓶꓽ ꓕꓱ ꓗꓪ ꓐꓳ ꓔ ꓟ ꓔꓯ ꓢ ꓚꓬꓼ ꓡꓲ ꓬꓰ ꓗꓪ ꓕꓳ ꓶ ꓗꓪ ꓠꓬꓲꓽ ꓞꓲ ꓛꓬ ꓫꓱꓸˍ ꓟ ꓞꓲ ꓛꓬ ꓫꓱꓸˍ ꓟ ꓠꓬꓲꓽ ꓞꓲ ꓛꓬ ꓫꓵꓸˍ ꓟ ꓐꓱ ꓡ ꓕꓽ ꓕꓳ ꓶ ꓕꓲ ꓒꓳꓹ ꓗꓪ ꓐꓳ ꓔ ꓟ ꓔꓯ ꓛꓳꓽ ꓢꓴ ꓐꓯ ꓟꓴ ꓘꓶꓽˍ ꓥꓳ꓿ ꓖꓳ ꓕꓲ ꓒꓳꓹ ꓗꓪ ꓐꓳ ꓔ ꓟ ꓔꓯ ꓛꓳꓽ ꓢꓴ ꓐꓯ ꓟꓴ ꓘꓶꓽˍ ꓥꓳ꓿ ꓪꓴꓸ ꓡꓰ ꓐꓳ ꓔꓳꓸ ꓬꓲ ꓕꓲ ꓘꓴꓸ ꓙꓳ ꓕꓳ ꓶ ꓐꓱ ꓡ ꓟ ꓗꓪ ꓕꓱ ꓟ ꓠꓽ ꓣꓳ ꓔꓯ ꓠꓽ ꓘꓶꓹ ꓓꓴ ꓢꓲꓹ ꓜꓲ ꓬꓲ ꓚꓰ ꓗꓪ ꓮꓸ ꓞꓳ ꓟꓳꓸ ꓦ ꓓꓴ ꓟ ꓣꓳ ꓔꓯ ꓟꓳꓸ ꓦ ꓪꓴꓸ ꓬꓲ ꓥꓳ꓿ ꓕꓱ ꓗꓪ ꓐꓳ ꓔ ꓟ ꓔꓯ ꓛꓳꓺ ꓠꓬ ꓒꓴˍ ꓟ ꓥ ꓡꓳ꓿ ꓒꓴˍ ꓟ ꓠꓬ ꓢꓯꓼ ꓟꓬ ꓮꓽ ꓢꓳ ꓟꓸ ꓒ ꓡꓰ ꓚ ꓗꓷ ꓟ ꓟꓴꓽ ꓗꓪ ꓦꓲ ꓣꓳ ꓐꓱ ꓶ ꓥ꓿ ꓖꓳ ꓡꓱ ꓥ ꓟꓲ ꓔꓲ ꓗꓪ ꓐꓳ ꓔ ꓟ ꓔꓯ ꓟꓽ ꓔꓳꓹ ꓪꓴꓽ ꓟ ꓟꓽ ꓒꓵꓽ ꓛꓳˍ ꓟ ꓗꓷ ꓡꓰ ꓥ ꓐꓯ ꓗꓪ ꓢꓲꓽ ꓡꓰ ꓟ ꓡ ꓥꓳ꓿ ꓗꓪ ꓢꓲꓽ ꓡꓰ ꓟ ꓠꓬ ꓫꓵꓽ ꓪꓴꓻ ꓥ ꓡꓳ꓿ ꓐꓯ ꓟꓴ ꓥ ꓡꓳ꓿ ꓕꓱ ꓡꓱ ꓔ ꓟ ꓑꓶꓸ ꓓꓴ ꓣꓳ ꓥ ꓟꓲ ꓮ ꓔꓳ ꓖꓶ ꓡꓳ ꓮ ꓡꓲ ꓖꓶ ꓡꓳ ꓫꓵꓽ ꓐꓯ ꓢꓲ ꓠꓲ ꓪꓴ-ꓢ ꓤ ꓐꓴ ꓠꓲ ꓘꓴꓽ ꓦ ꓔꓲ ꓕꓴ ꓗꓷ ꓦ ꓥꓳ ꓐꓯ ꓠꓲ ꓐꓯ ꓟꓴ ꓡ ꓓꓴ ꓥ꓿ ꓣꓳ ꓥ ꓟꓲ ꓡꓯꓼ ꓫꓵ ꓙꓲ ꓙꓳˍ ꓔ ꓑꓳꓸ ꓠꓲ ꓡꓯꓼ ꓫꓵ ꓟꓲ ꓠꓬꓲ ꓜꓯꓻ ꓠꓬꓲ ꓢꓲ ꓠꓲ ꓟꓽ ꓙ ꓜꓲꓽˍ ꓟ ꓔꓯ ꓐꓳ ꓚꓲꓸ ꓦ ꓥꓳ ꓡ ꓕꓽ ꓠ ꓠꓬꓲ ꓕꓱ ꓡꓱ ꓬꓰ ꓠ ꓔ ꓥ꓿ ꓢꓳ-ꓡꓳ-ꓟꓳ ꓟꓴꓽ ꓖꓪ 5 ꓕꓱ 2 ꓝꓲꓸ ꓗꓪ ꓕꓱ ꓡꓱ ꓐꓯˍ ꓡꓳ꓿ ꓥꓪ ꓬꓲꓼ ꓟꓶ ꓡꓰꓳ꓿ ꓖꓳ ꓡꓱ ꯉ ꓟꓲ ꓥꓪ ꓠꓲꓹ ꓟ ꓠꓽ ꓧꓪꓸ ꓛꓲꓽ ꓔꓬ ꓡꓳ꓿ ꓠꓬꓲ ꓠꓹ ꓠ ꓠꓹ ꓧꓶꓸ ꓕꓯ ꓠꓬ ꓠꓬꓲ ꓠꓹ ꓮ ꓟꓶ ꓠꓬ ꓠ ꓠꓹ ꓥꓪ ꓠꓲꓹ ꓠꓵ ꓒ ꓠꓬ ꓗꓹ ꓘꓶꓻ ꓲ ꓔꓬ ꓡꓳ꓿ ꓬꓲ ꓡꓰ ꓥꓪ ꓠꓬꓲ ꓟꓳ꓾ ꓥꓪ ꓠꓲꓹ ꓠꓵ ꓟꓳ꓾ ꓥꓪ ꓮꓸ ꓖꓴ꓾ ꓥꓪ ꓐꓲ ꓜꓲꓼ ꓢꓴ꓾ ꓧꓶꓸ ꓕꓯ ꓠꓬ ꓥꓪ ꓙꓲ ꓓꓰ ꓢꓴ ꓐꓯ ꓥ꓿ ꓥꓪ ꓔꓯ ꓗꓹ ꓘꓶꓻ ꓒꓴ ꓖꓶ ꓡꓯ꓿ ꓥꓪ ꓪꓴꓸ ꓓꓵ ꓠꓬ ꓬꓹ ꓚꓵꓸ ꓡꓰ ꓒ ꓡꓰꓳ꓿ ꓥꓪ ꓪꓴꓸ ꓞꓱꓻˍ ꓟꓲ ꓢ ꓘꓪ ꓕꓯ ꓟ ꓬꓹ ꓚꓵꓸ ꓡꓰ ꓒ ꓡꓰꓳ꓿ 3 ꓝꓲꓸ ꓗꓪ ꓥꓪ ꓐꓴ ꓞꓶꓽ ꓡꓱꓸ ꓗꓷ ꓝꓮꓲ ꓕꓲ ꓧꓪꓹ ꓥꓪ ꓮ ꓡꓲ ꓖꓪꓽ ꓢꓰꓽ꓿ ꓥꓪ ꓛꓲ ꓒꓯꓹ ꓞꓲꓽ ꓗꓷ ꓝꓮꓲ ꓕꓲ ꓧꓪꓹ ꓟꓽ ꓫꓬ ꓮ ꓡꓲ ꓗꓷ ꓡꓰ ꓝꓲ ꓢꓰꓽ ꓐꓯ ꓖꓶꓳ꓿ ꓗꓳꓸ ꓗꓪ 5 ꓝꓲꓸ ꓗꓪ ꓥꓪ ꓔꓴ ꓡ ꓢꓲ ꓥꓪ ꓠꓲꓹ ꓠꓵ ꓒ ꓔꓯ ꓗꓹ ꓘꓶꓻ ꓒꓴ ꓖꓶ ꓗꓷꓳ꓿ ꓥꓪ ꓡꓯꓼ ꓒꓯꓹ ꓗꓪ ꓟꓳꓻ ꓬꓰ ꓜꓯꓻ ꓔꓬ ꓡꓳ꓿ ꓥꓪ ꓡꓯꓼ ꓠꓬꓲ ꓗꓪ ꓠꓬ ꓟꓳꓻ ꓬꓰ ꓐꓲ ꓞꓹ ꓡꓳ꓿ ꓗꓹ ꓘꓶꓽ ꓗꓸ ꓓꓴ ꓡꓯꓼ ꓚꓵꓹ ꓗꓪ ꓒ ꓡꓰꓳ꓿ ꓥꓪ ꓠꓲꓹ ꓠꓵ ꓒ ꓔꓯ ꓗꓹ ꓘꓶꓽ ꓒꓴ ꓖꓶ ꓗꓷꓳ꓿ ꓖꓳ ꓡꓱ ꓥ ꓟꓲ ꓥꓪ ꓠꓲꓹ ꓠꓵ ꓒ ꓠꓽ ꓔꓲꓸ ꓒꓳꓽ ꓢꓲ ꓙꓰ ꓗꓷ ꓐꓷ꓿ ꓕꓲ ꓗꓪ ꓐꓯ ꓠꓲꓹ ꓫꓸ ꓟ ꓟꓸ ꓟꓲ ꓕꓱ ꓟ ꓠꓽ ꓠꓲ ꓕꓱ ꓗꓪ ꓚꓪ ꓗꓪ ꓟ-ꓕꓲ ꓕꓳ ꓶ ꓗꓪ ꓥ ꓟꓲ ꓠꓯꓹ ꓗꓪ ꓕꓲ ꓝꓲ ꓟ-ꓕꓲ 27 ꓕꓱ 27 ꓝꓲꓸ ꓗꓪ ꓐꓰ ꓚꓳ ꓑꓳꓸ ꓵˍ ꓥꓳ꓿ 27 ꓕꓱ 27 ꓝꓲꓸ ꓖꓳ ꓕꓯ ꓫꓴ ꓙꓵꓽ ꓒ ꓬꓲ ꓟꓯꓼ ꓡꓰ ꓬꓰ-ꓢꓴ ꓔꓯ ꓟꓯꓼ ꓒꓱ ꓗꓪ ꓧꓳꓽ ꓓꓵꓽ ꓡꓰ ꓢꓲ ꓕꓲ ꓟꓯꓼ ꓜꓴ ꓡꓱꓸꓼ ꓔꓯ ꓬꓲ ꓒ ꓕꓲ ꓗꓪ ꓘꓴ ꓜꓲꓼ ꓡ ꓡꓳ꓿ ꓬꓲ ꓪꓽ ꓡꓰ ꓬꓲ ꓐꓴ ꓞꓶꓽ ꓡꓵꓹ ꓗꓷ ꓢꓲ ꓠꓲ ꓛꓵꓽˍ ꓟ ꓐꓴ ꓞꓶꓽ ꓐ ꓢ ꓕꓲ ꓘꓱꓹ ꓖꓶ ꓖꓪ ꓡꓳ꓿ ꓝꓮꓲ ꓬꓲ ꓪꓽ ꓡꓰ ꓛꓴꓽ ꓪꓴꓸ ꓛꓴꓽ ꓶꓼ ꓢꓲ ꓬꓲ ꓪꓴꓸ ꓓꓵ ꓗꓪ ꓘꓳꓹ ꓖꓶˍ ꓡꓳ꓿ ꓬꓲ ꓡꓯꓼ ꓙ ꓐꓽ ꓗꓪ ꓬꓲꓻ ꓑ ꓒꓴꓽ ꓓ ꓕꓲ ꓕꓷꓹ ꓣꓴ ꓔ ꓝꓲ ꓢꓲ ꓬꓲ ꓟꓲꓽ ꓙꓬ ꓗꓪ ꓛꓲ ꓝꓲꓸ ꓖꓶ ꓢꓲ ꓠꓬꓲ ꓬꓴ-ꓓ ꓡ ꓞꓳ ꓪ ꓔꓲꓳ ꓧꓪꓽ ꓧꓪ ꓐꓯ ꓢꓲ ꓬꓲ ꓔꓯ ꓜꓲˍ ꓡꓳ꓿ ꓬꓲ ꓪꓽ ꓡꓰ ꓬꓲ ꓔꓯ ꓟꓶꓽ ꓶꓻ ꓔꓲꓸ ꓕꓲꓽ ꓢꓲ ꓬꓲꓻ ꓑ ꓒꓴꓽ ꓓ ꓖꓳ ꓟ ꓣꓴ ꓢꓲ ꓠꓬꓲ ꓬꓲ ꓪꓴꓸ ꓓꓵ ꓗꓪ ꓓꓶˍ ꓡꓳ꓿ ꓕꓱ ꓡꓱ ꓠꓲꓹ ꓠꓵ ꓒ ꓐꓯˍ ꓟ ꓠꓬ ꓢꓳ-ꓡꓳ-ꓟꓳ ꓟꓴꓽ ꓖꓪꓽ ꓗꓪ ꓠꓲꓹ ꓠꓵ ꓒ ꓮ ꓕꓽ ꓡꓰ ꓠꓲ ꓟꓯꓸ ꓡꓯꓸ ꓒ ꓟꓯꓸ ꓡꓯꓸ ꓟ ꓔꓯ ꓡꓯꓼ ꓒꓯꓼ ꓝꓸ ꓠꓬꓲ ꓓꓴ ꓟ ꓖꓼ ꓟꓬ ꓝꓸ ꓝꓸ ꓠꓬꓲ ꓪ꓿ ꓖꓳ ꓡꓱ ꓖꓶ ꓠꓲ ꓠꓲꓹ ꓠꓵ ꓢꓴ ꓟ ꓔꓯ ꓟꓲ ꓤ ꓮꓽ ꓘꓶꓸ ꓗꓹ ꓛꓲ ꓠꓽ ꓐꓱ ꓫꓵꓽ ꓐꓳ ꓐꓳ ꓐꓱ ꓫꓵꓽ ꓕꓲ ꓟ ꓠꓽ ꓥ ꓕꓲ ꓞꓲꓼ ꓗꓪ ꓕꓲ ꓧꓪꓸ ꓕꓲ ꓑ ꓙꓽ ꓠꓬꓲ ꓥ꓿ ꓠꓴ ꓡꓰ ꓘꓴꓻ ꓥ ꓐꓯ ꓕꓽ ꓐꓳ ꓐꓳ ꓘꓴꓻ ꓙꓳ꓿ ꓳꓸ ꓟ ꓠꓬ ꓚꓽ ꓚꓽ ꓐꓯ ꓕꓯ ꓠꓵ ꓠꓲꓹ ꓗꓪ ꓐꓰ ꓘꓴ ꓓꓳ ꓡ ꓟ ꓟꓸ ꓟꓲ ꓕꓲ ꓟ ꓥ ꓐꓷ꓿ ꓬꓲ ꓔꓯ ꓮ ꓡꓲ ꓥ ꓟꓬ ꓘꓶꓻ ꓔꓲ ꓠꓲꓹ ꓠꓽ ꓐꓯ ꓮꓽ ꓢꓳ ꓐꓹ ꓙꓳ ꓟꓯꓸ ꓡꓰ ꓟ ꓔꓯ ꓥꓳꓽ ꓗꓪ ꓥꓪ ꓠꓲꓹ ꓠꓵ ꓟꓳ꓾ ꓥꓪ ꓙꓲ ꓓꓰ ꓢꓴ꓾ ꓥꓪ ꓐꓱ ꓶ ꓐꓲ ꓜꓲꓼ ꓢꓴ ꓐꓯˍ ꓟ ꓠꓬ ꓚꓽ ꓚꓽ ꓐꓯ ꓕ ꓣꓳˍ ꓟꓽ ꓐꓲ ꓜꓲꓼˍ ꓠꓯ ꓖꓳ ꓡꓱ ꓥ ꓟꓲ ꓬꓲ ꓠꓵ ꓠꓲꓹ ꓢꓯꓼ ꓗꓪ ꓐꓰ ꓥꓪ ꓣꓱꓽ ꓬꓯꓼˍ ꓟ ꓮꓽ ꓙꓵ ꓗꓪ ꓐꓲ ꓜꓲꓼˍ ꓟ ꓥꓪ ꓟꓯꓸ ꓡꓰ ꓟ ꓥꓪ ꓮꓸ ꓖꓴ ꓮꓸ ꓐꓲ ꓫꓱꓸ ꓖꓶ ꓓꓳꓽ ꓟꓴˍ ꓟ ꓒꓵꓽ ꓘꓶꓽ ꓟ ꓠꓬ ꓪꓴꓸ ꓗꓪ ꓕꓱ ꓠꓬ ꓐꓷˍ ꓢꓳ-ꓡꓳ-ꓟꓳ ꓟꓴꓽ ꓖꓪ ꓕꓳ ꓶ ꓠꓯꓸꓼ ꓗꓪ ꓥ ꓮꓽ ꓢꓳ ꓣꓳ ꓵ ꓗꓷˍ ꓟ ꓕꓱ ꓡꓱ ꓥꓳ꓿ ꓬꓰ-ꓢꓴ ꓕꓱ ꓟ ꓠꓲ ꓕꓲ ꓕꓱ ꓠꓬꓹ ꓕꓽ ꓮ ꓡꓲ ꓐꓯˍ ꓥꓪ ꓔꓯ ꓗꓹ ꓘꓶꓽ ꓒꓴ ꓖꓶ ꓡꓯ ꓥꓪ ꓠꓴ ꓠꓯꓸꓼ ꓗꓪ ꓓꓵꓽ ꓡ ꓥꓳ ꓐꓯ ꓡ ꓪ꓿ ꓟꓯꓸ ꓡꓰ ꓟ ꓠꓽ ꓮꓸ ꓫꓵ ꓠꓽ ꓠꓲꓹ ꓞ ꓔꓴ ꓓꓴ ꓟꓽ ꓬꓰˍ ꓟ ꓢꓸ ꓬꓲꓼ ꓓꓴ ꓟ ꓓꓰꓽ ꓬꓲ ꓠꓬ ꓑ ꓧꓳꓹ ꓓꓴ ꓟ ꓓꓰꓽ ꓠꓴ ꓡꓯꓼ ꓡ ꓕ ꓢꓳꓸ ꓡꓰ ꓡꓯ ꓠꓯ ꓕꓲ ꓑ ꓣꓳ ꓡ ꓚꓳ ꓫꓵꓽ ꓠꓽ ꓐꓯ ꓛꓶꓽ ꓶꓻ ꓠꓲ ꓛꓲ ꓒꓯꓹ ꓞꓲꓽ ꓗꓷ ꓙꓳ ꓐꓴ ꓞꓲꓽ ꓡꓵ ꓗꓷ ꓙꓳ ꓐꓯ ꓗꓹ ꓠꓬ ꓣꓳ ꓠꓲ ꓲ ꓡꓲ ꓤ ꓲ ꓡꓲ ꓲ ꓠꓬ ꓪꓴꓸ ꓡꓰ ꓗꓷ ꓬꓲ ꓠꓲꓹ ꓟ ꓘꓴꓽ ꓗꓪ ꓠꓽ ꓠꓲꓹ ꓠꓵˍ ꓟ ꓠꓽ ꓙꓳˍ ꓢꓲ ꓦ ꓑ ꓠꓽ ꓲ ꓡꓲ ꓖꓴ ꓕꓽ ꓢꓲ ꓔꓴ ꓕꓽ ꓗꓹ ꓘꓶꓽ ꓒꓴ ꓗꓷ ꓠꓬ ꓟꓯꓸ ꓡꓰ ꓒ ꓙꓰ ꓗꓷ ꓬꓲ ꓮ ꓡꓲ ꓐꓯˍ ꓥꓪ ꓪꓴꓸ ꓞꓱꓽ ꓗꓪ ꓠꓬ ꓬꓹ ꓚꓵˍ ꓡꓰ ꓕꓱ ꓗꓪ ꓒ ꓡꓰ ꓪ ꓐꓯˍ ꓕꓱ ꓟ ꓠꓬ ꓙꓬ ꓟꓵꓽ ꓗꓪ ꓔꓬ ꓢꓴ ꓮꓽ ꓘꓶꓽ ꓢꓲ ꓥ ꓠꓯ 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 ꓫꓵ ꓦꓯꓸ ꓑꓶꓽ ꓗꓪ ꓤ ꓠꓬꓲ ꓠꓲ ꓖꓰ ꓚꓪ ꓤ ꓕꓱ ꓗꓪ ꓚ ꓠꓽ ꓬꓹ ꓚꓵ ꓟ ꓡꓳꓸ ꓢꓳꓽ ꓟ ꓕꓱ ꓗꓪ ꓒ ꓔꓬ ꓓꓴ ꓟ ꓡꓰ ꓔ ꓪꓽ ꓙꓰ ꓟꓵꓽ ꓗꓪ ꓪꓽ ꓬꓯꓼ ꓟꓵꓽ ꓗꓪ ꓠꓬ ꓮꓽ ꓘꓶꓽ ꓢꓲ ꓙꓬ ꓟ ꓑꓶꓸ ꓓꓴ ꓕꓱ ꓗꓪ ꓒ ꓡꓰ ꓖꓴ ꓫꓵꓽ ꓕꓱ ꓡꓱ ꓐꓯˍ ꓥꓪ ꓪꓴꓸ ꓞꓱꓻ ꓗꓪ ꓙꓬ ꓠꓲ ꓟꓽ ꓓ ꓪ ꓒ ꓡ ꓪ ꓗꓹ ꓘꓶꓽ ꓠꓲꓹ ꓞ ꓒꓴˍ ꓐꓯꓳ꓿ ꓳꓸ ꓟ ꓠꓬ ꓬꓰ-ꓢꓴ ꓪꓴꓸ ꓓꓵ ꓗꓪ ꓒ ꓡꓰˍ ꓟ ꓕꓱ ꓟ ꓠꓬ ꓛꓴꓽ ꓪꓴꓸ ꓛꓴꓽ ꓦꓴ ꓜꓲ ꓠꓲ ꓠꓴ ꓑꓶꓸ ꓓꓴ ꓗꓪ ꓚꓳ ꓑꓳ ꓞꓳ ꓩꓴ ꓡ ꓡ ꓧꓲ ꓛꓳꓽ ꓟ ꓠꓲ ꓗꓳ ꓡꓱ ꓜꓶ ꓮꓳ ꓗꓪ ꓬꓲ ꓢꓲꓽ ꓬꓲꓼ ꓡ ꓝꓲ ꓟꓶꓽ ꓶꓻ ꓔꓲꓸ ꓧꓳꓽ ꓠꓴ ꓪꓴ-ꓢ ꓤ ꓥ ꓫꓬ ꓠꓴ ꓝꓸ ꓠꓬ ꓠꓴ ꓔꓯ ꓓꓶꓽ ꓢꓴ ꓮꓽ ꓟ ꓥ ꓐꓯ ꓠꓬ ꓐꓯ ꓞꓹ ꓠꓬ ꓠꓬ ꓢꓶꓽ ꓧꓶꓽ ꓓꓶꓽ ꓩꓴ ꓡ ꓬꓲꓻ ꓑ ꓒꓴꓽ ꓓ ꓒꓱꓼ ꓤ ꓒꓱꓼ ꓗꓹ ꓟ ꓣꓳ ꓮꓸ ꓙꓬ ꓡꓳꓹ ꓘꓶꓽ ꓑ ꓒꓴꓽ ꓓ ꓣꓱꓽ ꓓꓵꓽ ꓫꓵꓽ ꓟ ꓕꓱ ꓟ ꓠꓬ ꓠꓴ ꓫꓵꓻ ꓙꓽ ꓥꓳꓽ ꓟ ꓥꓳ ꓪ ꓔꓲ ꓙꓽ ꓥꓳꓽ ꓟ ꓠꓴ ꓪ ꓔꓲ ꓐꓱ ꓫꓵꓽ ꓥ ꓐꓯ ꓫꓸ ꓝꓲꓸ ꓥꓳꓽ ꓟ ꓪꓴꓸ ꓓꓵ ꓕꓱ ꓕꓱ ꓡꓱ ꓘꓶꓻ ꓙˍ ꓟ ꓘꓶꓻ ꓙˍ ꓟ ꓟꓶꓽ ꓶꓻ ꓔꓲꓸ ꓧꓳꓽ ꓠꓲ ꓒꓰꓼ ꓞꓳ ꓛꓲ ꓞꓳ ꓖꓳꓽ ꓐꓯ ꓓꓴ ꓟ ꓮꓽ ꓟꓬꓹ ꓫꓵꓽ ꓗꓪ ꓘꓶꓻ ꓙˍ ꓟ ꓬꓲ ꓟꓸ ꓟꓲꓽ ꓥ ꓡꓳ꓿ ꓥꓪ ꓪꓴꓸ ꓓꓵ ꓗꓪ ꓬꓹ ꓚꓵ ꓡꓰ ꓒ ꓡꓰꓳ ꓙꓬ ꓠꓲ ꓟꓽ ꓓꓳ ꓗꓹ ꓘꓶꓽ ꓟꓽ ꓒꓴ ꓡꓯ ꓐ꓿ ꓠꓴ ꓑꓶꓸ ꓓꓴ ꓥꓪ ꓑꓶꓸ ꓓꓴ ꓠꓬꓲꓸ ꓟꓲ ꓢꓲ ꓒꓽ ꓬꓰ-ꓢꓴ ꓠꓬ ꓣꓳꓽ ꓑꓶꓸ ꓓꓴ ꓖꓳ-ꓡ-ꓖꓳ-ꓕ ꓗꓪ ꓟꓽ ꓫꓬꓹ ꓧꓶꓸ ꓕꓯ ꓗꓪ ꓘꓶꓻ ꓙˍ ꓟ ꓘꓶꓻ ꓬꓯꓼ ꓒ ꓦꓲ ꓗꓪ ꓘꓶꓻ ꓙꓲˍ ꓟ ꓐꓯ ꓡꓰ ꓐꓯ ꓖꓴ ꓟꓽ ꓓ꓿ ꓕꓲ ꓠꓬ ꓛꓲ ꓫꓸ ꓙꓵˍ ꓟ ꓠꓴ ꓑꓶꓸ ꓓꓴ ꓥꓪ ꓑꓶꓸ ꓓꓴ ꓫꓸ ꓙꓵˍ ꓟ ꓕꓱ ꓟ ꓔꓯ ꓕꓽ ꓞꓹ ꓬꓲ ꓐꓳ꓿ ꓮ ꓔꓯ ꓚꓬꓹ ꓠꓬꓲ ꓢꓲ ꓡꓯ ꓐꓳ꓿ ꓥ ꓕꓲ ꓑꓹ ꓔꓯ ꓠꓲꓹ ꓟ ꓡꓶꓸ ꓟꓽ ꓐ ꓡ ꓐꓳ꓿ ꓕꓲ ꓕꓲ ꓦ ꓐ ꓔꓯ ꓪꓽ ꓟ ꓟꓽ ꓘꓴ ꓐꓳ꓿ ꓝꓮꓲ ꓠꓬꓲꓽ ꓦ ꓐ ꓛꓲ ꓤ ꓢꓲ ꓦ ꓡꓱˍ ꓐꓳ꓿ ꓕꓱ ꓡꓱ ꓙꓶꓻ ꓔꓬ ꓟ ꓙꓶꓻ ꓔꓬ ꓟ ꓕꓱ ꓡꓱ ꓫꓵꓽ ꓡ ꓞꓳ ꓔꓯ ꓖꓴ ꓬꓰ꓿ ꓖꓴ ꓠꓬꓲ ꓣꓳ ꓠꓽ ꓮ ꓡꓲ ꓬꓰ ꓠ ꓔ ꓮꓽ ꓡ ꓡꓰ ꓟꓽ ꓛꓲ ꓡ ꓐꓯ ꓢꓲ ꓠꓲ ꓛꓲ ꓒꓯꓼ ꓡꓰ ꓮ ꓠꓬꓲ ꓖ ꓖꓽ ꓟ ꓡꓰ ꓚꓬꓹ ꓟꓽ ꓠ ꓠꓻ ꓔꓶ ꓠꓲꓹ ꓞ ꓔꓶ ꓖꓰ ꓢꓲ ꓠꓲ ꓗꓹ ꓘꓶꓽ ꓟ ꓒꓴ ꓠꓽ ꓔ꓿ ꓛꓲ ꓒꓯꓼ ꓮ ꓠꓬꓲ ꓖ ꓖꓽ ꓚꓬꓹ ꓟꓽ ꓠ ꓕꓽ ꓙꓬ ꓡ ꓟ ꓮ ꓖꓼ ꓣꓳ ꓡ ꓕꓽ ꓠꓽ ꓘꓶꓸ ꓔ ꓐꓷˍ ꓟ ꓙꓳ ꓮ ꓖꓼ ꓦꓲ ꓟ ꓗꓪ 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 ꓣꓳ ꓔꓯ ꓕꓽ ꓠꓽ ꓮ ꓠꓬꓲ ꓖ ꓖꓽ ꓟ ꓚꓬꓹ ꓟꓽ ꓠ ꓙꓳ ꓦꓲ ꓙꓲ ꓧꓪ ꓑꓳ ꓦꓯ ꓞꓰꓻ ꓣꓳ ꓫꓵꓽ ꓡꓰ ꓮꓽ ꓘꓶꓸ ꓠꓬꓲ ꓟꓬꓱꓺ ꓠꓬ ꓜꓲ ꓠꓲ ꓠꓲꓹ ꓟ ꓔꓶꓹ ꓠꓬ ꓜꓲ ꓠꓲ ꓠꓬꓲꓸ ꓟꓲ ꓣꓳ ꓢꓲ ꓒꓽ ꓔꓯ ꓘꓳ ꓣꓴˍ ꓟ ꓥ ꓟꓲ ꓕꓱ ꓡꓱ ꓐꓰ ꓠꓴ ꓡꓰ ꓥꓪ ꓐꓱ ꓶ ꓕꓲ ꓠꓬ ꓛꓲ ꓫꓸ ꓙꓵ ꓗꓷ ꓕꓽ ꓥꓪ ꓖꓶ ꓠꓴ ꓔꓯ ꓮꓽ ꓘꓶꓸ ꓠꓲꓹ ꓠꓴ ꓥ ꓠꓴ ꓖꓶ ꓥꓪ ꓔꓯ ꓮꓽ ꓘꓶꓸ ꓠꓲꓹ ꓠꓴ ꓟ ꓫꓸ ꓟꓳ ꓟ ꓡꓻ ꓟꓽ ꓡꓻ ꓐꓯ ꓢꓲ ꓠꓲꓹ ꓞ ꓔꓶ ꓪꓰ ꓠ ꓔꓳ ꓫꓵꓽ ꓬꓲ ꓟꓸ ꓟꓲ ꓥ ꓐꓷ꓿ ꓖꓳ ꓟ ꓐꓰ ꓕꓲ ꓡꓰ ꓠꓬꓲꓸ ꓟꓲ ꓣꓳ ꓢꓲ ꓒꓽ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓢꓲ ꓢꓯꓼ ꓟꓬ ꓞꓷꓹ ꓗꓷ ꓟ ꓠꓬ ꓣꓳ ꓑꓶꓸ ꓓꓴ ꓥ꓿ ꓕꓱ ꓟ ꓔꓯ ꓠꓬ ꓕꓽ ꓡꓰ ꓟꓲ ꓢꓲ ꓟꓽ ꓓ ꓐꓯˍ ꓟ ꓬꓲ ꓟꓸ ꓟꓲ ꓥ꓿ ꓠꓴ ꓪꓽ ꓜꓲꓼ ꓡꓯꓽ ꓘꓳˍ ꓕꓯ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓐꓯˍ ꓟ ꓑꓶꓸ ꓓꓴ ꓑꓸ ꓑꓸ ꓠꓬ ꓬꓰ-ꓢꓴ ꓥꓪ ꓐꓱ ꓶ ꓡꓯꓼ ꓐꓳ ꓔꓶꓸ ꓓꓴ ꓑꓱꓸ ꓫꓸ ꓙꓵ ꓜꓲ ꓗꓷ ꓟ ꓥ ꓑꓶꓸ ꓓꓴ ꓥꓳ꓿ ꓡꓴ ꓗꓶꓸ ꓠꓬ ꓢꓯꓼ ꓟꓬ ꓞꓷꓹ ꓗꓷ ꓟ ꓫꓵꓽ ꓧꓳꓹ ꓗꓷ ꓟ ꓥ ꓪ꓿ ꓟꓲ ꓙ ꓢꓴ ꓐꓴ ꓡꓯꓼ ꓫꓵ ꓡ ꓢꓲ ꓠꓲ ꓣꓱꓽ ꓙ ꓓꓴ ꓬꓰ ꓡꓯ꓿ ꓖꓳ ꓡꓱ ꓥ ꓟ ꓑꓶꓸ ꓓꓴ ꓘꓳ-ꓡꓱ-ꓕꓴ ꓢꓴ ꓠꓬ ꓕꓱ ꓡꓱ ꓫꓵꓽ ꓔꓯ ꓟꓽ ꓙ ꓜꓽ ꓢꓲ ꓠꓲ ꓜꓽ ꓜꓽ ꓡꓰ ꓜꓽ ꓠꓸ ꓒꓵꓽ ꓜꓽ ꓡꓰ ꓜꓽ ꓐꓬꓽ ꓜꓽ ꓡꓰ ꓜꓽ ꓜꓽ ꓔꓬ ꓟ ꓑꓶꓸ ꓓꓴ ꓬꓲ ꓪꓽ ꓗꓳꓸ ꓡꓳ ꓗꓪ ꓠꓻ ꓢꓴ ꓙꓳ ꓫꓵꓻ ꓢꓴ ꓮꓽ ꓟꓬꓹ ꓙꓳˍ ꓥ ꓐꓰ ꓘꓳ-ꓡꓱ-ꓕꓴ ꓕꓳ ꓶ ꓗꓪ ꓐꓳ ꓔ꓿ ꓠꓬꓲꓸ ꓟꓲ ꓣꓳ ꓥ ꓟꓲ ꓬꓲ ꓜꓲ ꓓꓵꓽ ꓙꓽ ꓢꓲ ꓠꓵꓻ ꓠꓲꓹ ꓫꓸ ꓟꓳ ꓠꓲꓹ ꓑꓶꓸ ꓓꓴ ꓬꓲ ꓘꓶꓽ ꓫꓵꓽ ꓕꓱ ꓟ ꓔꓯ ꓘꓳ ꓣꓴ ꓪ ꓡꓰ ꓝꓲ ꓡꓯ ꓐꓰ ꓢꓯꓼ ꓖꓶˍ ꓟ ꓥꓳ꓿ ꓕꓲ ꓗꓪ ꓚꓳ ꓪꓽ ꓘꓴ ꓩꓴ ꓡ ꓥꓳ꓿ ꓥꓪ ꓠꓴꓽ ꓔꓯ ꓫꓱꓸ ꓤ ꓙꓽ ꓗꓴ ꓠꓲꓹ ꓟꓽ ꓖꓴ ꓡꓰ ꓟ ꓐꓹ ꓐ ꓪꓴ-ꓢꓺꓳ꓾ ꓠꓴ ꓔꓯ ꓮꓽ ꓘꓶꓸ ꓫꓸ ꓟ ꓐꓯ ꓖꓴ ꓟꓽ ꓓ꓿ ꓟꓲꓽ ꓙ ꓢꓴ ꓡꓯꓼ ꓒꓯꓹ ꓗꓪ ꓔꓯꓹ ꓔ ꓟ ꓑ ꓑ ꓐꓰ ꓡꓴ ꓗꓶꓸ ꓕꓱ ꓟ ꓠꓬ ꓠꓴ ꓟꓽ ꓫꓵ ꓧꓶꓸ ꓕꓯ ꓕꓲ ꓟꓶꓽ ꓘꓶꓽ ꓗꓪ ꓠꓴ ꓛꓳꓽ ꓒꓯꓹ ꓐꓴ ꓔꓯ ꓑ ꓑ ꓕꓱ ꓟ ꓠꓽ ꓥꓪ ꓖꓳ ꓓꓱ ꓠꓴ ꓪꓽ ꓐꓱ ꓶ ꓫꓸ ꓙꓵ ꓗꓷ ꓟ ꓐꓰ ꓐꓶꓽ ꓡꓰˍ ꓟ ꓐꓰ ꓫꓵꓽˍ ꓟ ꓥꓳ ꓟ꓿ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓐꓰ ꓟꓸ ꓩꓴ ꓡ ꓪ꓿ ꓑ ꓑ ꓕꓱ ꓟ ꓜꓽ ꓓꓳ ꓡꓰ ꓗꓸ ꓠꓯꓸˍ ꓟꓲ ꓡꓴ ꓗꓶꓸ ꓕꓱ ꓟ ꓔꓯꓹ ꓡ ꓢꓲ ꓠꓲ ꓡꓴ ꓗꓶꓸ ꓕꓱ ꓟ ꓠꓴ ꓪꓽ ꓮꓽ ꓙꓵ ꓢꓴ ꓕꓲ ꓣꓳ ꓕꓲ ꓘꓶꓽ ꓓꓳ꓿ ꓕꓱ ꓟ ꓠꓬ ꓥꓪ ꓢꓯꓼ ꓟꓬ ꓠꓴ ꓪꓽ ꓐꓱ ꓶ ꓖꓶ ꓗꓷ ꓟ ꓥꓳ꓿ ꓥ ꓫꓵꓽ ꓠꓴ ꓪꓽ ꓐꓱ ꓶ ꓧꓳꓹ ꓗꓷ ꓟ ꓥꓳ꓿ ꓠꓴ ꓠꓬ ꓥꓪ ꓠꓴꓽ ꓔꓯ ꓠꓲꓹ ꓠꓵ ꓢꓲ ꓢꓯꓼ ꓟꓬ ꓬꓲ ꓛꓲ ꓢꓯꓼ ꓟꓬ ꓑ ꓡ꓿ ꓠꓴ ꓠꓽ ꓫꓵꓻ ꓟꓽ ꓗꓴꓸ ꓟꓳꓽ ꓟꓽ ꓗꓴꓸ ꓟ ꓡ ꓞꓳ ꓥ ꓟꓲ ꓪꓴ-ꓢ ꓠꓴ ꓠꓬ ꓤ ꓟꓶ ꓡꓯꓸ ꓚꓵ ꓟ ꓡꓲ ꓗꓳ ꓓꓱ ꓗꓪ ꓫꓵꓻ ꓗꓴꓸ ꓟꓳꓽ ꓗꓴꓸ ꓟ ꓠꓻ ꓗꓴꓸ ꓟ ꓖꓪꓽ ꓡ ꓢꓲ ꓥꓪ ꓠꓴꓽ ꓐꓱ ꓶ ꓟꓲꓽ ꓓꓽ ꓟ ꓬꓰ ꓡ ꓠꓬꓲ ꓥꓪ ꓠꓴꓽ ꓠꓬ ꓠꓴ ꓔꓯ ꓮꓽ ꓐꓽ ꓐꓹ ꓐ ꓘꓴ ꓐ ꓡ ꓪ꓿ ꓖꓳ ꓡꓱ ꓠꓬꓲ ꓠꓴ ꓔꓯ ꓫꓸ ꓟꓴ ꓟꓲꓽ ꓙ ꓢꓴ ꓡꓰ ꓑꓶ ꓖꓶ ꓡ ꓥ ꓟꓲ ꓠꓴ ꓡꓯꓼ ꓒꓯꓹ ꓡꓰ ꓑꓶ ꓖꓶˍ ꓟ ꓡꓰ ꓐꓰ ꓕꓲ ꓡꓰ ꓠꓴ ꓶ ꓥꓳ ꓙꓱꓽ ꓖꓴ ꓩꓴ ꓡꓯ꓿ ꓣꓴ ꓤ ꓣꓴ ꓓꓳ ꓢꓴ ꓡꓰ ꓕꓲ ꓣꓳ ꓥ ꓟꓲ ꓠꓵꓻ ꓠꓲꓹ ꓑꓶꓸ ꓓꓴ ꓫꓸ ꓟꓴ ꓠꓲꓹ ꓑꓶꓸ ꓓꓴ ꓣꓴ ꓤ ꓢꓴ ꓒꓬꓱꓼ ꓡ ꓠꓹ ꓟ ꓬꓲꓻ ꓙ ꓡꓯ ꓠꓴ ꓔꓯ ꓫꓸ ꓟꓴ ꓘꓶꓽ ꓫꓵꓽ ꓑꓶ ꓡꓯꓽ ꓘꓳ ꓠꓹ ꓟ ꓐꓱ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿